ꓬꓳ-ꓦ ꓕꓳ ꓶ 10 ꓕꓱ 31 ꓝꓲꓸ ꓗꓪ ꓐꓰ 42 ꓝꓲꓸ꓿ ꓬꓴ-ꓓ ꓡ ꓞꓳ ꓠꓬ ꓬꓲ ꓔꓯ ꓡꓳ ꓠꓹ ꓟ ꓬꓸ ꓛꓲ ꓖꓴˍ ꓡꓳ꓿ ꓬꓰ-ꓢꓴ ꓡꓰ ꓬꓲ ꓪꓽ ꓔꓯ ꓐꓹ ꓐ ꓗꓪ ꓐꓰ ꓙꓲˍ ꓟ ꓟꓬꓱꓽ ꓮꓽ ꓟꓬꓹ ꓠꓴ ꓪꓽ ꓔꓯ ꓥꓪ ꓟꓳꓸ ꓖꓶ ꓗꓷꓳ꓿ ꓟꓬꓱꓽ ꓮ ꓡꓲ ꓕꓲ ꓫꓵꓽ ꓟ ꓑꓶꓸ ꓓꓴ ꓠꓴ ꓪꓽ ꓠꓬ ꓥꓪ ꓔꓯ ꓬꓸ ꓛꓲ ꓡꓳꓻ ꓐꓯˍ ꓡ ꓐꓰ ꓐꓯ ꓖꓶˍ ꓡꓳ꓿ ꓖꓳ ꓕꓯ ꓬꓴ-ꓓ ꓡ ꓞꓳ ꓡꓰ ꓬꓲ ꓔꓯ ꓒꓳꓹ ꓖꓶ ꓢꓲ ꓥꓪ ꓠꓴꓽ ꓠꓬ ꓙꓲˍ ꓟ ꓟꓬꓱꓽ ꓑꓶꓸ ꓓꓴ ꓠꓴ ꓔꓯ ꓬꓸ ꓛꓲ ꓡꓳꓸˍ ꓐꓰ ꓬꓰˍ ꓟ ꓟꓽ ꓥ꓿ ꓠꓴ ꓠꓬ ꓐꓯ ꓟꓽ ꓚꓬꓼ ꓟ ꓐꓯˍ ꓟ ꓐꓰ ꓝꓮꓲ ꓠꓴ ꓠꓬ ꓡ ꓞꓳ ꓥ ꓢꓲ ꓚꓲ ꓛꓬ ꓔꓯ ꓪꓴ-ꓢ ꓥ ꓡꓳ ꓐꓯˍ ꓠꓬꓲ ꓠꓴ ꓔꓯ ꓬꓸ ꓛꓲ ꓡꓳꓻˍ ꓐꓰ ꓬꓰˍ ꓟ ꓥ ꓡꓳ ꓐꓯ ꓖꓶˍ ꓡꓳ꓿ ꓬꓰ-ꓢꓴ ꓡꓰ ꓬꓲ ꓪꓽ ꓔꓯ ꓒꓳꓹ ꓖꓶ ꓢꓲ ꓠꓴ ꓪꓽ ꓙꓵꓽ ꓗ ꓕꓳ ꓶ ꓗꓪ ꓥꓪ ꓡꓰ ꓠꓴ ꓪꓽ ꓔꓯ ꓞꓲ ꓐꓴ ꓘꓴˍ ꓡꓳ ꓐꓰ ꓐꓳ ꓔ ꓡꓳ ꓟꓽ ꓥ ꓡ꓿ ꓢꓲ ꓫꓬ ꓕꓳ ꓶ ꓠꓽ ꓬꓲ ꓖꓳꓽ ꓗꓷ ꓡꓰ ꓟꓽ ꓓ ꓟ ꓣꓳꓽ ꓢꓷꓸˍ ꓡꓳ꓿ ꓪꓴ-ꓢ ꓐꓯ ꓘꓶ ꓟꓶꓽ ꓗꓷ ꓢꓴ ꓐꓴ ꓔꓯ ꓬꓲ ꓡꓰ ꓢꓲ ꓐꓴ ꓘꓴˍ ꓠꓬ ꓐꓹ ꓐ ꓡꓰ ꓢꓲ ꓚꓰ ꓢꓲ ꓟꓲ ꓠꓯ ꓗꓪ ꓝꓲ ꓩꓴ ꓡ ꓢꓴ ꓥꓪ ꓡꓰ ꓥꓪ ꓠꓽ ꓪꓴ-ꓢ ꓮ ꓐꓲ ꓥ ꓡꓳ ꓐꓯˍ ꓠꓬꓲ ꓠꓴ ꓪꓽ ꓠꓽ ꓥꓪ ꓔꓯ ꓐꓯ ꓟꓽ ꓚꓰꓼ ꓟ ꓐꓯˍ ꓡꓳ ꓐꓰ ꓐꓯˍ ꓡ꓿ ꓥꓪ ꓐꓹ ꓐ ꓟꓬꓱꓽ ꓥꓪ ꓟꓽ ꓬꓰˍ ꓠꓬ ꓥꓪ ꓔꓯ ꓕꓽ ꓙꓵꓻ꓿ ꓬꓲ ꓟꓬꓱꓽ ꓥꓪ ꓬꓰˍ ꓕꓯ ꓠꓽ ꓠꓴ ꓪꓽ ꓥꓪ ꓔꓯ ꓟꓽ ꓙꓲˍ ꓟꓲ ꓐꓹ ꓐ ꓥꓪ ꓠꓯꓸꓼ ꓔꓬ ꓟ ꓐꓰ ꓥꓪˍ ꓟꓲ ꓐꓹ ꓐ ꓠꓯꓸꓼ ꓔꓬ ꓟ ꓠꓴ ꓪꓽ ꓢꓷꓸ ꓡꓰ ꓢꓲ ꓙꓽ ꓜꓲꓼ ꓡꓰ ꓠꓹ ꓟ ꓓꓵꓽ ꓙꓽ ꓟꓶ ꓓꓴ ꓟꓬꓱꓽ ꓕꓱ ꓟꓬ ꓟ ꓔꓯ ꓙꓵꓻ ꓐꓯˍ ꓡꓳ꓿ ꓬꓲ ꓪꓽ ꓠꓬ ꓝꓮꓲ ꓬꓲ ꓔꓯ ꓣꓳ ꓠꓹ ꓟ ꓚꓱꓹ ꓧꓪˍ ꓟꓲ ꓬꓰ-ꓢꓴ ꓠꓽ ꓬꓲ ꓪꓽ ꓔꓯˍ ꓐꓰ ꓓꓳ ꓙꓰꓳ꓿ ꓬꓲ ꓠꓬ ꓬꓴ-ꓓ ꓬꓲꓻ ꓟ ꓗꓳ ꓐꓽ ꓢꓲ ꓬꓳ-ꓦ ꓡꓰ ꓖꓳ ꓓꓱ ꓔꓲꓹ ꓖꓶ ꓖꓴ ꓗꓪ ꓝꓮꓲ ꓙꓰ ꓢꓲ ꓖꓳ ꓗꓪ ꓔꓬ ꓬꓯꓼˍ ꓡꓳ꓿ ꓡ ꓞꓳ ꓮꓽ ꓟꓬꓹ ꓠꓬ ꓬꓲ ꓔꓯ ꓡ ꓢꓲ ꓬꓳ-ꓦ ꓠꓽ ꓓꓵꓽ ꓙꓽ ꓟꓶˍ ꓟ ꓢꓷꓸ ꓡꓰ ꓓꓴ ꓮꓸ ꓫꓵ ꓟꓽ ꓬꓰ ꓠꓬꓲˍ ꓟꓲ ꓬꓲ ꓡꓰ ꓡ ꓞꓳ ꓕꓱ ꓕꓲ ꓣꓳ ꓔꓯ ꓖꓴ ꓢꓲ ꓐꓯˍ ꓟ ꓮꓽ ꓙꓵ ꓠꓬ ꓔꓱꓹˍ ꓟ ꓥ ꓡꓳ ꓐꓯˍ ꓡꓳ꓿ ꓖꓳ ꓗꓪ ꓡ ꓞꓳ ꓮꓽ ꓟꓬꓹ ꓬꓰ-ꓢꓴ ꓔꓯ ꓙꓲˍ ꓡꓳ꓿ ꓶꓼ ꓓꓳ ꓫꓱꓹ ꓓꓳ ꓚ ꓔꓬ ꓟ ꓢꓲ ꓒꓽ ꓬꓰ-ꓢꓴ ꓔꓯ ꓬꓴ-ꓓ ꓡ ꓞꓳ ꓐꓴ ꓡꓰ ꓐꓯ ꓔꓳꓹ ꓡꓯꓽ ꓘꓳ ꓫꓸ ꓪ ꓠꓬꓲꓽ ꓡꓯꓽ ꓘꓳˍ ꓟ ꓬꓲ ꓝꓲꓸ ꓠꓬꓲꓸ ꓠꓬꓲ ꓣꓳ ꓑ ꓙꓽ ꓥꓳ꓿ ꓬꓴ-ꓓ ꓡ ꓞꓳ ꓠꓬ ꓘꓶꓻ ꓫꓵꓼ ꓡꓴ ꓗꓪ ꓟ ꓟꓳ-ꓫꓲ ꓙꓵꓽ ꓗ ꓔꓯ ꓬꓲ ꓪꓽ ꓛꓳ ꓢꓴ ꓥ ꓢꓲ ꓢꓲ ꓒꓽ ꓬꓰ-ꓢꓴ ꓬꓯꓼ ꓡ ꓗꓸ ꓠꓯꓸ ꓐꓲ ꓜꓲꓼˍ ꓟ ꓟꓸ ꓟꓲ ꓐꓲ ꓜꓲꓼˍ ꓟ ꓢꓯꓼ ꓟꓬ ꓗꓪ ꓠꓹ ꓟ ꓚꓱꓹ ꓔꓯ ꓬꓲ ꓪꓽ ꓟꓽ ꓢꓷꓸ ꓔ ꓟ ꓪꓴꓸ ꓠꓬꓲ ꓫꓸ ꓪ ꓠꓬꓽ ꓡꓯꓽ ꓘꓳ ꓫꓵꓽ ꓕꓱ ꓡꓱ ꓗꓷ ꓡꓰˍ ꓥꓳ꓿ ꓮ ꓠꓬ ꓗꓪ ꓛꓲ ꓫꓸ ꓪ ꓠꓬꓽ ꓡꓰˍ ꓥ ꓐꓯ ꓠꓬ ꓬꓰ-ꓢꓴ ꓔꓯ ꓬꓸ ꓡꓳ ꓓꓰ ꓡꓰ ꓡꓳ ꓓꓴ ꓙꓽ ꓖꓶ ꓠꓹ ꓗꓪ ꓛꓲ ꓬꓲ ꓪꓽ ꓫꓸ ꓪ ꓠꓬꓽ ꓧꓪ ꓟ ꓔꓯ ꓣꓳ ꓠꓬꓲꓸ ꓠꓬꓲ ꓑ ꓙꓽ ꓥꓳ꓿ ꓣꓳ ꓶꓼ ꓓꓳ ꓫꓱꓹ ꓓꓳ ꓚ ꓟ ꓚꓱꓹ ꓗꓪ ꓬꓲ ꓚꓱꓹ ꓮꓽ ꓟꓬꓹ ꓧꓪ ꓢꓷ ꓫꓸ ꓪ ꓘꓶꓽ ꓗꓪ ꓐꓰ ꓟꓸ ꓟꓲ ꓚ ꓮꓽ ꓟꓬꓹ ꓕꓱ ꓡꓱ ꓬꓰ ꓔꓬ ꓫꓵꓽ ꓣꓳ ꓟꓳꓻ ꓪ ꓓꓻ ꓥꓳ꓿ ꓠꓬꓲꓸ ꓠꓬꓲ ꓢꓲ ꓒꓽ ꓬꓰ-ꓢꓴ ꓐꓯˍ ꓟ ꓠꓬ ꓫꓸ ꓪ ꓘꓶꓽ ꓗꓪ ꓐꓰ ꓚˍ ꓟ ꓕꓯꓽ ꓢꓲ ꓬꓲ ꓬꓰˍ ꓟ ꓟꓲꓽ ꓔꓯ ꓟꓬꓽ ꓠꓬꓲ ꓛꓳꓽ ꓢꓲ ꓣꓳ ꓐꓳ ꓙ ꓫꓱꓽ ꓙꓲ ꓠ ꓗꓹ ꓡꓳ ꓐꓯˍ ꓡꓳ꓿ ꓖꓳ ꓕꓯ ꓣꓳ ꓶꓼ ꓓꓳ ꓫꓱꓹ ꓓꓳ ꓕꓱ ꓟ ꓔꓯ ꓣꓳ ꓟꓶꓽ ꓡꓶꓹ ꓗꓪ ꓐꓰ ꓚ ꓟꓸ ꓖꓶˍ ꓟ ꓡꓰ ꓐꓰ ꓣꓳ ꓛꓳ ꓫꓱꓽˍ ꓟ ꓣꓳ ꓬꓰˍ ꓟ ꓟꓲꓽ ꓚꓱꓹ ꓗꓪ ꓐꓰ ꓥ ꓟꓲ ꓬꓰ-ꓢꓴ ꓔꓯ ꓟꓽ ꓢꓷꓸ ꓢꓴ ꓘꓴꓽ ꓠꓯꓸꓼ ꓗꓪ ꓣꓳ ꓡꓰ ꓟꓳꓸ ꓖꓶ ꓠ ꓔ ꓡꓳ꓿ ꓣꓳ ꓫꓱꓹ ꓐꓰ ꓣꓳ ꓬꓰˍ ꓟ ꓟꓲꓽ ꓚꓱꓹ ꓗꓪ ꓐꓰ ꓟꓬꓽ ꓠꓬꓲ ꓶꓼ ꓓꓳ ꓫꓱꓹ ꓓꓳ ꓬꓰ ꓙꓲꓽ ꓙꓳˍ ꓡꓳ꓿ ꓠꓬꓲꓸ ꓠꓬꓲ ꓢꓲ ꓒꓽ ꓬꓰ-ꓢꓴ ꓐꓯ ꓖꓶˍ ꓟ ꓕꓱ ꓟ ꓥꓳ꓿ ꓥ ꓬꓰˍ ꓟ ꓟꓲꓽ ꓔꓯ ꓛꓳꓽ ꓢꓲ ꓠꓴ ꓪꓽ ꓙꓲ ꓠ ꓗꓹ ꓡꓳ ꓐꓯˍ ꓟ ꓠꓬ ꓟꓶꓽ ꓡꓶꓹ ꓗꓪ ꓐꓰ ꓕꓱˍ ꓟ ꓕꓯꓽ ꓢꓲ ꓣꓳ ꓞꓳ ꓙꓳ ꓔꓬ ꓟ ꓜꓶꓻ ꓝꓮꓲ ꓣꓳ ꓡꓰ ꓔꓱꓹˍ ꓟ ꓟꓲꓽ ꓔꓯ ꓬꓰ ꓟꓸ ꓖꓶˍ ꓟ ꓖꓳ ꓟ ꓔꓯ ꓛꓳꓽ ꓢꓲ ꓠꓲꓸ ꓐꓯꓼ ꓢꓴ ꓠꓬ ꓣꓳ ꓶꓼ ꓓꓳ ꓫꓱꓹ ꓓꓳ ꓔꓯ ꓬꓲ ꓪꓽ ꓘꓳ ꓣꓴ ꓡ ꓥꓳ꓿ ꓟꓶꓽ ꓡꓶꓹ ꓘꓴꓽ ꓗꓪ ꓐꓰ ꓚˍ ꓟ ꓕꓯꓽ ꓢꓲ ꓣꓳ ꓛꓳ ꓫꓱꓽˍ ꓟ ꓜꓶꓻ ꓦꓬꓼ ꓠꓬꓲ ꓗꓪ ꓣꓳ ꓬꓰˍ ꓟ ꓟꓲꓽ ꓗꓪ ꓐꓰ ꓟꓬꓽ ꓠꓬꓲ ꓶꓼ ꓓꓳ ꓫꓱꓹ ꓓꓳ ꓔꓯ ꓬꓰ ꓐ ꓡ ꓝꓲ꓿ ꓕꓲ ꓟꓵꓽ ꓡꓱꓸꓼ ꓗꓪ ꓪꓴ-ꓢ ꓔꓯ ꓫꓱꓸ ꓖꓶ ꓐ ꓡ ꓢꓴ ꓮꓽ ꓟꓬꓹ ꓒꓬꓱꓼ ꓡ ꓝꓲ꓿ ꓪꓴ-ꓢ ꓶꓼ ꓓꓳ ꓫꓱꓹ ꓓꓳ ꓔꓯ ꓚ ꓒꓬꓱ ꓢꓴ꓾ ꓪꓴ-ꓢ ꓶꓼ ꓓꓳ ꓫꓱꓹ ꓓꓳ ꓠꓯꓸꓼ ꓗꓪ ꓙ ꓫꓱꓽ ꓢꓴ ꓒꓬꓱꓼ ꓡ ꓝꓲ꓿